ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓳ ꓬꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓟꓽ ꓙꓲ ꓠꓽ ꓡꓳ ꓒꓱ ꓠꓸ ꓗꓴꓷꓼ ꓬꓲꓻ ꓙꓰ ꓡꓳ ꓗꓪ ꓚ ꓟꓶ ꓚ ꓕꓲ ꓣꓳ ꓬꓲꓻ ꓙꓰ ꓔꓲ ꓢꓶ ꓫꓵꓻ ꓡꓰ ꓟ ꓓꓳ꓿ ꓓꓳꓽ ꓫꓵꓽ ꓠꓬꓲꓽ ꓠꓬ ꓲ-ꓓꓲ-ꓬ ꓗꓴꓷꓼ ꓖꓳ ꓪꓴꓸ ꓗꓪ ꓟꓶꓽ ꓦ ꓝꓰꓼ ꓬꓲꓻ ꓙꓰ ꓙꓵꓽ ꓡꓳꓽ ꓧꓳꓹ ꓧꓳꓹ ꓡ ꓟ ꓑꓶꓸ ꓓꓴ ꓑ ꓫꓵꓽ 15 ꓣꓳ ꓟꓽ ꓞꓲ ꓫꓵꓻ ꓡꓰ ꓟ ꓓꓳ꓿ ꓓꓳꓽ ꓫꓵꓽ ꓢ ꓠꓬ ꓣꓳ-ꓟ ꓢ-ꓢꓲ-ꓠ 2025 ꓘꓳꓼ ꓒꓬꓸ ꓟ ꓙꓳ-ꓐꓲ-ꓡꓲ ꓑꓮꓲ ꓔꓯ ꓬꓲ ꓠꓹ ꓟ ꓙ ꓖꓶ ꓔꓬ ꓟ ꓓꓳ꓿ ꓓꓳꓽ ꓫꓵꓽ ꓐꓴ ꓔꓯ ꓐꓯ ꓑꓶ ꓩꓴ ꓡ ꓥꓳ꓿ ꓓꓳꓽ ꓫꓵꓽ ꓕꓲ ꓔꓯ ꓚ ꓢꓲ ꓐꓯ ꓑꓶ ꓩꓴ ꓡ ꓥꓳ꓿ ꓟꓶꓽ ꓙꓲ ꓠꓽ ꓡꓳ ꓒꓱ ꓠꓸ ꓗꓴꓷꓼ ꓬꓲꓻ ꓙꓰ ꓡꓳ ꓗꓪ ꓚ ꓟꓶ ꓚ ꓕꓲ ꓣꓳ ꓬꓲꓻ ꓙꓰ ꓔꓲ ꓢꓶ ꓫꓵꓻ ꓡꓰ ꓟ ꓓꓳ꓿ ꓡꓳꓹ ꓬꓲ ꓟ 2023 ꓘꓳꓼ 7 ꓦ ꓟ 9 ꓠꓬꓲ ꓕꓯ ꓟꓶꓽ ꓙꓲ ꓠꓽ ꓡꓳ ꓒꓱ ꓠꓸ ꓗꓴꓷꓼ ꓬꓲꓻ ꓙꓰ ꓡꓳ ꓗꓪ ꓚ ꓟꓶ ꓚ ꓕꓲ ꓣꓳ ꓫꓵꓻ ꓟꓳ ꓔꓯ ꓡꓳꓸ ꓟꓳ ꓪ ꓡꓰꓳ ꓐꓰ ꓢꓶ ꓪ ꓡꓳ꓿ ꓬꓲ ꓟꓯꓼ ꓛꓳ ꓒꓯꓹ ꓐꓰ ꓕꓲ ꓪꓺꓼ ꓬꓲꓻ ꓙꓰ ꓞꓲꓼ ꓤ ꓬꓹ ꓕꓯ ꓬꓲꓻ ꓙꓰ ꓔꓲ ꓢꓶ ꓫꓵꓻ ꓡꓰ ꓟ ꓥ ꓡꓳ ꓐꓰ ꓬꓲꓻ ꓙ ꓢꓴ ꓜꓴ ꓐꓴ ꓡꓰ ꓐꓯˍ ꓡꓳ ꓐꓰ ꓢꓶ ꓪ ꓡꓳ꓿ ꓕꓱ ꓡꓱ ꓬꓲꓻ ꓙꓰ ꓔꓲ ꓢꓶ ꓫꓵꓻ ꓡꓰ ꓟ ꓚ ꓟꓶ ꓚ ꓫꓵꓻ ꓟꓳ ꓔꓯ ꓠꓬ ꓟꓶꓽ ꓙꓲ ꓠꓽ ꓡꓳ ꓒꓱ ꓗꓪ ꓟ ꓑ ꓫꓬꓼ ꓠꓯ ꓞꓲ ꓦꓲ ꓓꓽ ꓗꓪ ꓧꓳꓽ ꓦ ꓩꓴ ꓗꓷꓳ ꓐꓰ ꓢꓶ ꓪ ꓡꓳ꓿ ꓕꓱ ꓡꓱ ꓬꓲꓻ ꓙꓰ ꓔꓲ ꓢꓶ ꓫꓵꓻ ꓡꓰ ꓟ ꓚ ꓟꓶ ꓚ ꓠꓬ ꓢꓲ ꓔ ꓑꓴ ꓞꓳ ꓘꓹ ꓗꓪ ꓔꓬ ꓢꓴ ꓥ ꓡꓳ ꓐꓰ ꓢꓶ ꓪ ꓡꓳ꓿ ꓡꓳꓹ ꓬꓲ ꓟ 2022 ꓘꓳꓼ ꓕꓯ ꓥ ꓟꓲ ꓠꓸ ꓗꓴꓷꓼ ꓬꓲꓻ ꓙꓰ ꓡꓳ ꓗꓪ ꓬꓲꓻ ꓙꓰ ꓞꓲꓼ ꓤ ꓡ ꓟ ꓚ ꓑꓸ ꓚ ꓕꓲ ꓣꓳ ꓬꓲꓻ ꓙꓰ ꓔꓲ ꓢꓶ ꓫꓵꓻ ꓡꓰ ꓟ ꓥ ꓡꓳ ꓐꓰ ꓢꓶ ꓪ ꓡꓳ꓿ ꓓꓳꓽ ꓫꓵꓽ ꓠꓬꓲꓽ ꓔꓯ ꓚ ꓢꓶ ꓐꓯ ꓑꓶ ꓩꓴ ꓡ ꓥꓳ꓿ ꓲ-ꓓꓲ-ꓬ ꓗꓴꓷꓼ ꓖꓳ ꓪꓴꓸ ꓗꓪ ꓟꓶꓽ ꓦ ꓜꓰꓼ ꓬꓲꓻ ꓙꓰ ꓙꓵꓽ ꓡꓳꓽ ꓧꓳꓹ ꓧꓳꓹ ꓡ ꓟ ꓑꓶꓸ ꓓꓴ ꓑ ꓫꓵꓽ 15 ꓣꓳ ꓟꓽ ꓞꓲ ꓫꓵꓻ ꓡꓰ ꓟ ꓓꓳ꓿ ꓡꓳꓹ ꓬꓲ ꓟ 2023 ꓘꓳꓼ 7 ꓦ ꓟ 9 ꓠꓬꓲ ꓕꓯ ꓲ-ꓓꓲ-ꓬ ꓗꓴꓷꓼ ꓖꓳ ꓪꓴꓸ ꓗꓪ ꓟꓶꓽ ꓦ ꓜꓰꓼ ꓬꓲꓻ ꓙꓰ ꓙꓵꓽ ꓡꓳꓽ ꓧꓳꓹ ꓧꓳꓹ ꓡ ꓟ ꓑꓶꓸ ꓓꓴ ꓑ ꓫꓵꓽ 15 ꓣꓳ ꓟꓽ ꓞꓲ ꓫꓵꓻ ꓡꓰ ꓟ ꓥ ꓡꓳ ꓐꓰ ꓢꓶ ꓪ ꓡꓳ꓿ ꓕꓱ ꓟꓶꓽ ꓦ ꓠꓬ ꓠꓬꓴ ꓓꓰ-ꓡꓲ ꓡꓳ ꓒꓱ ꓗꓪ 10 ꓘꓳꓼ ꓬꓲ ꓘꓴꓽ ꓗꓪ ꓟꓶꓽ ꓦ ꓮꓽ ꓘꓶꓸ ꓜꓰꓼ ꓡ ꓟ ꓕꓲ ꓧꓪꓹ ꓥ ꓡꓳ ꓐꓰ ꓙꓵꓽ ꓪ ꓙꓳ ꓢꓴ ꓐꓴ ꓡꓰ ꓐꓯˍ ꓡꓳ ꓐꓰ ꓢꓶ ꓪ ꓡꓳ꓿ ꓟꓶꓽ ꓦ ꓮꓽ ꓘꓶꓸ ꓜꓰꓼ ꓡ ꓟ ꓑꓶꓸ ꓓꓴ ꓠꓬꓴ ꓓꓰ-ꓡꓲ ꓡꓳ ꓒꓱ ꓞꓳ ꓘꓹ ꓗꓪ ꓬꓲꓻ ꓙꓰ ꓮꓽ ꓘꓶꓸ ꓙꓵꓽ ꓡ ꓔꓬ ꓟ ꓑꓶꓸ ꓓꓴ ꓑ ꓫꓵꓽ ꓐꓴ ꓙ ꓖꓴ ꓙꓲ ꓟꓽ ꓙꓲ ꓗꓷ ꓡꓰ ꓟ ꓪꓴꓸ ꓠꓬꓲ ꓮꓽ ꓘꓶꓸ ꓫꓸ ꓔꓬ ꓡꓳ ꓐꓰ ꓢꓶ ꓪ ꓡꓳ꓿ ꓕꓱ ꓟꓶꓽ ꓦ ꓠꓬ ꓝꓮꓲ ꓕꓲ ꓠꓬꓲ ꓛꓲ ꓟꓶꓽ ꓦ ꓮꓽ ꓘꓶꓸ ꓦ ꓡ ꓓꓴ ꓙꓳˍ ꓟ ꓑꓶꓸ ꓓꓴ ꓠꓬꓴ ꓓꓰ-ꓡꓲ ꓡꓳ ꓒꓱ ꓐꓰ ꓞꓳ ꓘꓹ ꓘꓴꓽ ꓗꓪ ꓙꓳˍ ꓟ ꓙꓳ ꓦꓲ ꓮꓽ ꓙꓵ ꓔꓯ 7 ꓦ ꓟ 10 ꓠꓬꓲ ꓗꓪ ꓐꓰ ꓪꓴꓸ ꓔꓴ ꓢꓲ ꓑꓲꓸ ꓦ ꓠꓹ ꓟ ꓐꓱ ꓶ ꓙꓵꓽ ꓪ ꓙꓳ ꓢꓴ ꓐꓴ ꓡꓰ ꓢꓷꓸ ꓩꓴ ꓡ ꓡꓳ ꓐꓰ ꓢꓷ ꓪ ꓡꓳ꓿ ꓓꓳꓽ ꓫꓵꓽ ꓢ ꓔꓯ ꓤ ꓢꓷ ꓐꓯ ꓐꓶ ꓩꓴ ꓡ ꓥꓳ꓿ ꓣꓳ-ꓟ ꓢ-ꓢꓲ-ꓠ 2025 ꓘꓳꓼ ꓐꓲˍ ꓟ ꓙꓳ-ꓐꓲ-ꓡꓲ ꓑꓮꓲ ꓔꓯ ꓬꓰ ꓠꓹ ꓟ ꓙ ꓖꓶ ꓔꓬ ꓟ ꓓꓳ꓿ ꓡ ꓠꓹ ꓟ ꓣꓳ-ꓟ ꓢ-ꓢꓲ-ꓠ 2025 ꓘꓳꓼ ꓐꓲˍ ꓟ ꓙꓳ-ꓐꓲ-ꓡꓲ ꓑꓮꓲ ꓔꓯ ꓕꓲ ꓟꓲ ꓠꓯ ꓡꓱꓸꓼ ꓪꓽ ꓘꓴ ꓡ ꓢꓴ 39 ꓢꓯꓸ ꓜꓲ ꓡ ꓓꓴ ꓥ ꓡꓳ ꓐꓰ ꓙ ꓟꓶ ꓔ ꓡꓳ ꓐꓰ ꓢꓷ ꓪ ꓡꓳ꓿ ꓕꓱ ꓙꓳ-ꓐꓲ-ꓡꓲ ꓑꓮꓲ ꓔꓯ ꓥꓯ 2025 ꓘꓳꓼ ꓕꓯ ꓬꓰ ꓓꓴ ꓥ ꓡꓳ ꓐꓰ ꓢꓷ ꓪ ꓡꓳ꓿ ꓕꓱ ꓑꓮꓲ ꓐꓱ ꓶ ꓣꓳ-ꓟ ꓡꓳ ꓒꓱ ꓐꓰ ꓲ-ꓔ-ꓡꓲ ꓗꓴꓷꓼ ꓐꓴ ꓠꓬ ꓙꓽ ꓖꓶ ꓠ ꓔ ꓟ ꓮꓽ ꓙꓵ ꓔꓯ ꓙꓽ ꓖꓶ ꓔꓬ ꓡꓳ ꓐꓰ ꓢꓷ ꓪ ꓡꓳ꓿ ꓲ-ꓔ-ꓡꓲ ꓗꓴꓷꓼ ꓙꓵꓽ ꓢꓲ ꓒꓽ ꓠꓬ ꓟꓽ ꓟꓶ ꓫꓸ ꓕꓯ ꓔꓲ ꓒ ꓕꓽ ꓕꓲ ꓣꓳ ꓐꓰ ꓜꓲ ꓡꓰ ꓧꓳꓽ ꓢꓲ ꓠꓬꓲ ꓲ-ꓔ-ꓡꓲ ꓮꓽ ꓜꓴꓸ ꓬꓯꓼ ꓐꓴ ꓡꓰ ꓕꓱ ꓙꓳ-ꓐꓲ-ꓡꓲ ꓑꓮꓲ ꓔꓯ ꓫꓸ ꓓꓴ ꓟꓽ ꓙꓳ ꓗꓸ ꓛꓲ ꓛꓲ ꓬꓰ ꓐ ꓡ ꓠꓹ ꓟ ꓐꓱ ꓶ ꓐ ꓡ ꓟꓬ ꓛꓲ ꓬꓲꓻ ꓙ ꓓꓴ ꓥ ꓡꓳ ꓐꓰ ꓐꓯˍ ꓡꓳ ꓐꓰ ꓢꓷ ꓪ ꓡꓳ꓿ ꓪ-ꓔꓲ-ꓗꓷ ꓥ ꓟꓲ ꓪꓽ ꓘꓴ ꓗꓪ ꓡ ꓢꓴ ꓐꓴ ꓐꓱ ꓶ ꓣꓱꓽ ꓬꓯꓼ ꓟ ꓮꓽ ꓙꓵ ꓔꓯ ꓬꓰ ꓖꓶ ꓠꓹ ꓟ ꓬꓰ ꓔꓬ ꓡꓳ ꓐꓰ ꓢꓷ ꓪ ꓡꓳ꓿ ꓕꓱ ꓙꓳ-ꓐꓲ-ꓡꓲ ꓬꓰ ꓠꓹ ꓟ ꓠꓬ ꓠꓬꓲꓽ ꓘꓳꓼ ꓛꓲ ꓞꓹ ꓡꓳ ꓐꓰ ꓢꓷ ꓪ ꓡꓳ꓿ ꓕꓱ ꓙꓳ-ꓐꓲ-ꓡꓲ ꓠꓬ ꓡꓳꓹ ꓬꓲ ꓟ 2000 ꓘꓳꓼ ꓐꓲˍ ꓟ ꓙꓳ-ꓐꓲ-ꓡꓲ ꓑꓮꓲ ꓕꓲ ꓢꓲ ꓪꓴꓽˍ ꓟ ꓙꓳ-ꓐꓲ-ꓡꓲ ꓒꓬꓱꓼ ꓡ ꓓꓴ ꓥ ꓡꓳ ꓐꓰ ꓢꓷ ꓪ ꓡꓳ꓿ ꓠꓸ ꓡꓳꓸ ꓘꓳ ꓣꓴ ꓢꓴ ꓐꓴ ꓮꓽ ꓙꓵ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿